ꓠꓬꓲ ꓠꓬꓲ ꓟ ꓓꓳꓽ ꓔꓯ RVA Lisu Service ꓗꓪ ꓐꓰ ꓐꓰ ꓐꓶ ꓩꓴ ꓡ ꓥꓳ꓿ ꓓꓳꓽ ꓫꓵꓽ ꓕꓲ ꓠꓬ ꓔꓲ ꓒ ꓪ ꓔꓲ ꓩ-ꓣ-ꓢꓲ ꓡꓰ ꓞꓳ ꓔꓲ ꓟ ꓐꓴ ꓔꓯ ꓞꓳ ꓜꓴꓻ ꓟꓲꓽ ꓙꓰ ꓗꓪ ꓢꓲ ꓫꓬ ꓕꓳ ꓵ ꓠꓹ ꓟ ꓐꓰ ꓪꓴ-ꓢ ꓟꓸ ꓟꓲ ꓟꓸ ꓠꓹ ꓟ ꓛꓲ ꓪꓽ ꓖꓶ ꓟ꓿ ꓓꓳꓽ ꓫꓵꓽ ꓠꓬꓲ ꓠꓬ ꓲ-ꓓꓲ-ꓬ ꓗꓪ ꓟꓬꓱ ꓓꓳꓽ ꓙꓳˍ ꓟ ꓢꓲ ꓒ ꓐꓴ ꓡꓰ ꓵ ꓣꓳ ꓟꓽ ꓟꓬꓽ ꓟ ꓞꓳ ꓫꓵꓽ ꓐꓴ ꓘꓴ ꓜꓲ ꓞꓳ ꓢꓲ ꓤ ꓔꓯ ꓢꓰꓼˍ ꓟ ꓔꓯ ꓟꓽ ꓠꓲꓹ ꓫꓵˍ ꓟ ꓢꓷꓸ ꓡꓰ ꓝꓲˍ ꓟ꓿ ꓓꓳꓽ ꓫꓵꓽ ꓢ ꓠꓬ ꓠꓬꓲ ꓟꓸ ꓗꓪ ꓑꓶꓸ ꓔꓲ ꓔꓲ ꓒ ꓓꓽ ꓙꓲ ꓔꓶ ꓗꓪ ꓫꓸ ꓔꓬ ꓢꓴ ꓔꓯ ꓓꓳꓹ ꓙ ꓢꓴ ꓞꓹ ꓞꓹ ꓒꓴ ꓔ ꓟ꓿ ꓓꓳꓽ ꓫꓵꓽ ꓕꓲ ꓠꓬ ꓔꓲ ꓒ ꓪ ꓔꓲ ꓩ-ꓣ-ꓢꓲ ꓡꓰ ꓞꓳ ꓔꓲ ꓟ ꓐꓴ ꓔꓯ ꓞꓳ ꓜꓴꓻ ꓟꓲꓽ ꓙꓰ ꓗꓪ ꓢꓲ ꓫꓬ ꓕꓳ ꓵ ꓠꓹ ꓟ ꓐꓰ ꓪꓴ-ꓢ ꓟꓸ ꓟꓲ ꓟꓸ ꓠꓹ ꓟ ꓙꓲ ꓪꓽ ꓖꓶˍ ꓟ꓿ ꓡꓳ ꓬꓰˍ ꓟ ꓠꓽ ꓕꓲ ꓠꓬꓲ ꓕꓲ ꓦ ꓟ 24 ꓠꓬꓲ ꓕꓯ ꓔꓲ ꓒ ꓪ ꓔꓲ ꓩ-ꓣ-ꓢꓲ ꓡꓰ ꓞꓳ ꓔꓲ ꓟ ꓐꓴ ꓔꓯ ꓞꓳ ꓜꓴꓻ ꓟꓲꓽ ꓙꓰ ꓗꓪ ꓢꓲ ꓫꓬ ꓕꓳ ꓵ ꓠꓹ ꓟ ꓐꓰ ꓪꓴ-ꓢ ꓟꓸ ꓟꓲ ꓟꓸ ꓠꓹ ꓟ ꓙꓲ ꓪꓽ ꓖꓶ ꓗꓷꓳ꓿ ꓡꓳ ꓬꓰˍ ꓟ ꓙꓲ ꓗꓪ ꓘꓴ ꓜꓲ ꓞꓳ ꓘꓴꓽ ꓗꓪ ꓢ ꓟꓶ ꓢ ꓐꓴ ꓢꓲ ꓫꓬ ꓕꓳ ꓵˍ ꓟ ꓙꓳ ꓥ ꓟꓲ ꓔꓬ ꓪꓰꓽ ꓐꓯˍ ꓟ ꓙꓲ ꓪꓽ ꓗ ꓖꓶ ꓔ ꓟ ꓠꓽ ꓟꓽ ꓥ꓿ ꓧꓶꓸ ꓕꓲ ꓗꓪ ꓵ ꓝꓲˍ ꓟ ꓙꓳ ꓥ ꓟꓲ ꓙꓲ ꓪꓽ ꓗ ꓖꓶ ꓔ ꓟ ꓟꓽ ꓙꓳ꓿ Institutional recognition ꓐꓯˍ ꓟ ꓙꓲ ꓪꓽ ꓕꓲ ꓞꓹ ꓓꓳ ꓡꓰ ꓠꓬ ꓕꓲ ꓞꓹ ꓖꓶˍ ꓟ ꓙꓳˍ ꓡꓳ꓿ ꓘꓴ ꓜꓲ ꓞꓳ ꓠꓯꓸꓼ ꓗꓪ ꓙꓲ ꓪꓽ ꓮ ꓟꓬ ꓝꓸ ꓙꓳˍ ꓡꓳ꓿ Acolyte ꓐꓯˍ ꓟ ꓪꓽ ꓘꓴ ꓙꓲ ꓗꓪ ꓔꓲ ꓒ ꓔꓯ ꓣꓱꓽ ꓙ ꓢꓴ꓾ Lector ꓐꓯˍ ꓟ ꓢꓲ ꓫꓬ ꓕꓳ ꓶ ꓔꓯ ꓵ ꓠꓹ ꓟ ꓙꓲ ꓪꓽ꓾ ꓔꓲ-ꓗꓷ ꓐꓯˍ ꓟ ꓟꓬꓱꓽ ꓙ ꓒ꓾ ꓑꓵꓽ-ꓢꓲ ꓐꓯˍ ꓟ ꓔꓲ ꓒ꓾ ꓐꓲ-ꓫꓳ ꓐꓯˍ ꓟ ꓔꓲ ꓒ ꓪꓴꓸ ꓓꓴ ꓣꓱꓽ ꓢꓴˍ ꓐꓰ ꓕꓱ ꓡꓱ ꓙꓳˍ ꓡꓳ꓿ ꓓꓳꓽ ꓫꓵꓽ ꓠꓬꓲ ꓠꓬ ꓲ-ꓓꓲ-ꓬ ꓗꓪ ꓟꓬꓱꓽ ꓓꓳꓽ ꓙꓳˍ ꓟ ꓢꓲ ꓒ ꓐꓴ ꓡꓰ ꓵ ꓣꓳ ꓟꓽ ꓟꓬꓽ ꓟ ꓞꓳ ꓫꓵꓽ ꓐꓰ ꓘꓴ ꓜꓲ ꓞꓳ ꓢꓲ ꓤ ꓔꓯ ꓢꓰꓼˍ ꓟ ꓔꓯ ꓟꓽ ꓠꓲꓹ ꓫꓵˍ ꓟ ꓢꓷꓸ ꓡꓰ ꓝꓲˍ ꓟ ꓗꓪ ꓞꓳ ꓫꓵꓽ ꓑꓮꓲ ꓦꓰꓼ ꓠꓬꓲ ꓗꓪ ꓲ-ꓓꓲ-ꓬ ꓗꓪ ꓟ ꓟꓬꓱ ꓓꓳꓽ ꓙꓳ ꓢꓴ 34 ꓣꓳ ꓡꓰ ꓘ-ꓠ-ꓔ-ꓗ ꓗꓪ ꓟ ꓟꓬꓱꓽ ꓢꓲ ꓒ ꓚꓲ ꓐ-ꓢ-ꓪ-ꓣꓯ ꓐ-ꓟꓬꓲ ꓔꓯ ꓵ ꓣꓳ ꓟꓽ ꓟꓬꓽ ꓟ ꓞꓳ ꓫꓵꓽ ꓐꓰ ꓘꓴ ꓜꓲ ꓞꓳ ꓢꓲ ꓤ ꓔꓯ ꓢꓰꓼˍ ꓟ ꓔꓯ ꓟꓽ ꓠꓲꓹ ꓫꓵˍ ꓟ ꓢꓷꓸ ꓡꓰ ꓓꓴ ꓕꓳ ꓶ ꓡꓰ ꓫꓴ ꓕꓲ ꓚꓳ ꓖꓶ ꓗꓷꓳ꓿ ꓘ-ꓠ-ꓔ-ꓗ ꓗꓪ ꓠꓬ ꓵ ꓣꓳ ꓟꓽ ꓟꓬꓽ ꓟ ꓞꓳ ꓫꓵꓽ ꓐꓰ ꓘꓴ ꓜꓲ ꓞꓳ ꓢꓲ ꓤ ꓔꓯ ꓠꓲꓹ ꓜꓳˍ ꓟ ꓐꓰ ꓢꓰꓼˍ ꓟ ꓬꓰˍ ꓟ ꓕꓲ ꓔꓳꓹ ꓥ ꓡꓳ꓿ ꓓꓳꓽ ꓫꓵꓽ ꓢ ꓠꓬ ꓟꓬꓽ ꓟ ꓗꓴꓷꓼ ꓑꓶꓸ ꓔꓲ ꓔꓲ ꓒ ꓓꓽ ꓙꓵꓽ ꓔꓶꓸ ꓗꓪ ꓫꓸ ꓔꓬ ꓢꓴ ꓔꓯ ꓓꓳꓹ ꓙ ꓢꓴ ꓞꓹ ꓞꓹ ꓒꓴ ꓔ ꓟ꓿ ꓟꓬꓽ ꓟ ꓗꓴꓷꓼ ꓑꓶꓸ ꓔꓲ ꓔꓲ ꓒ ꓓꓽ ꓙꓵꓽ ꓔꓶꓸ ꓗꓪ ꓔꓲ ꓒ ꓐꓴ ꓐꓰ ꓟꓴꓽ ꓙꓲ ꓟꓴꓽ ꓡꓳꓸ ꓢꓴ ꓮꓽ ꓟꓬꓹ ꓝꓲꓼ ꓢꓲ ꓫꓸ ꓔꓬ ꓢꓴ ꓔꓯ ꓓꓳꓹ ꓙ ꓢꓴ ꓞꓹ ꓞꓹ ꓒꓴ ꓗꓷꓳ꓿ ꓗꓴꓷꓼ ꓫꓵꓽ ꓪꓴꓻ ꓐꓰ ꓗꓳ-ꓪꓲ ꓠꓻ ꓫꓵꓽ ꓪꓴꓸ ꓠꓬꓲ ꓫꓸ ꓓꓴ ꓟꓶ ꓓꓴ ꓮꓽ ꓟꓬꓹ ꓓꓳꓹ ꓜꓳꓽ ꓔꓬ ꓡꓳ꓿ 2022 ꓗꓳꓼ ꓟ ꓬꓲ ꓘꓴꓽ ꓗꓪ ꓓꓳꓹ ꓙ ꓢꓴ ꓮꓽ ꓙꓵ ꓕꓲ ꓢꓲ ꓢꓰꓼ ꓕꓴ ꓐ ꓡ ꓠꓹ ꓟ ꓐꓰ ꓧꓳꓽ ꓪꓴꓸ ꓐ ꓡ ꓠꓹ ꓟ ꓢꓰꓼ ꓔꓴ ꓔꓬ ꓟ ꓥ ꓡꓳ꓿